ꓢꓲ ꓒꓽ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓪꓴ-ꓢ ꓦ ꓡꓱ ꓢꓴ ꓐꓯ ꓥ ꓟꓲ ꓤꓶꓻ ꓮꓽ ꓟꓬꓹ ꓐꓬ ꓡꓰ ꓔꓬ ꓡꓳ꓿ ꓖꓳ ꓟ ꓑꓶꓸ ꓓꓴ ꓠꓬꓲꓸ ꓠꓬꓲ ꓢꓲ ꓒꓽ ꓬꓰ-ꓢꓴ ꓠꓬ ꓠꓴ ꓤꓶꓻ ꓔꓯ ꓮ ꓡꓲ ꓫꓵꓽ ꓔꓳꓹ ꓜꓳꓽ ꓡ ꓥ ꓟꓲ ꓟꓽ ꓐꓬ ꓡꓰ ꓠꓹ ꓟ ꓠꓬ ꓠꓴ ꓤꓶꓻ ꓔꓯ ꓡꓳ ꓓꓰ ꓑꓸ ꓕꓯꓽ ꓢꓲ ꓗꓪ ꓕꓶꓻ ꓞꓶꓻ ꓞꓹ ꓞꓹ ꓐꓰ ꓜꓲꓼ ꓔ ꓠ ꓗꓹ ꓡꓳ꓿ ꓠꓴ ꓤꓶꓻ ꓔꓯ ꓟꓽ ꓐꓱꓽ ꓬꓰ ꓠꓹ ꓟ ꓠꓴ ꓠꓬ ꓕꓶꓻ ꓞꓹ ꓟ ꓡꓳ ꓓꓰ ꓑꓸ ꓕꓯꓽ ꓢꓲ ꓗꓪ ꓠꓴ ꓦꓲ ꓔꓯ ꓠꓴ ꓤꓶꓻ ꓔꓯ ꓫꓬꓹ ꓔ ꓠ ꓗꓹ ꓡꓳ ꓐꓰ ꓢꓲ ꓒꓽ ꓬꓰ-ꓢꓴ ꓕꓵꓼ ꓪ ꓖꓶ ꓡ ꓟ ꓐꓯ ꓘꓶ ꓣꓳ ꓠ ꓠꓹ ꓓꓴ ꓥꓳ꓿ ꓟꓸ ꓟꓲ ꓝꓲꓸ ꓠꓬ ꓟ-ꓕꓲ ꯊꓳ ꓶ 7 ꓕꓱ 21 ꓝꓲꓸ 24 ꓝꓲꓸ ꓗꓪ ꓐꓰ 27 ꓝꓲꓸ ꓗꓪ ꓞꓲ ꓥꓳ꓿ ꓟꓸ ꓟꓲ ꓝꓲꓸ ꓬꓲ ꓕꓲ ꓟꓴꓽ ꓗꓪ ꓠꓬ ꓢꓲ ꓒꓽ ꓬꓰ-ꓢꓴ ꓠꓬ ꓬꓲ ꓛꓳꓽ ꓒꓯꓹ ꓔꓯ ꓕꓱ ꓡꓱ ꓐꓯ ꓡꓳ꓿ ꓢꓲ ꓒꓽꓳ꓾ ꓢꓲ ꓒꓽꓳ ꓐꓰ ꓘꓴ ꓢꓴ ꓥ ꓕ ꓑꓳꓸ ꓠꓬ ꓟꓴꓽ ꓗꓪ ꓗꓴꓷꓼ ꓗꓪ ꓓꓵꓽ ꓡꓰ ꓪ ꓟꓽ ꓓ꓿ ꓐꓹ ꓐ ꓠꓲꓹ ꓡꓶꓽ ꓔꓯ ꓞꓳ ꓢꓴ ꓡꓰ ꓟꓴꓽ ꓗꓪ ꓗꓴꓷꓼ ꓗꓪ ꓓꓵꓽ ꓡꓰ ꓪ ꓓꓻ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓠꓬꓲ ꓝꓸ ꓢꓲ ꓟꓲ ꓕꓱ ꓡꓱ ꓐꓯ ꓡꓳ꓿ ꓖꓳ ꓡꓱ ꓠꓬꓲ ꓮꓽ ꓟ ꓥ ꓟꓲ ꓥꓪ ꓐꓯ ꓘꓶ ꓕꓱ ꓟꓬ ꓟ ꓐ ꓙꓽ ꓢꓲ ꓞꓳ ꓢꓴ ꓠꓽ ꓡꓳ ꓓꓰ ꓑꓸ ꓕꓯꓽ ꓢꓲ ꓗꓪ ꓦꓲ ꓫꓬꓻ ꓟ ꓜꓽ ꓗꓴꓸ ꓠꓲꓹ ꓙꓳ ꓢꓴ ꓕꓲ ꓣꓳ ꓡꓰ ꓐꓰ ꓗꓹ ꓡꓳ꓿ ꓟꓶꓽ ꓦ ꓦ ꓡ ꓬꓲ ꓙ ꓙꓱꓽ ꓡ ꓟꓲꓽ ꓦꓲ ꓕꓳ ꓥꓳꓽ ꓙꓱꓽ ꓡ ꓢꓲ ꓦꓲ ꓖꓳ ꓕꓲ ꓦꓲ ꓗꓪ ꓓꓶꓽ ꓡ ꓟꓲ ꓟꓽ ꓐꓱꓽ ꓙꓰ꓿ ꓮ ꓡꓲꓳ ꓐꓯ ꓠꓬ ꓬꓲ ꓚꓰꓸ ꓠꓽ ꓡꓳ ꓓꓰ ꓑꓸ ꓕꓯꓽ ꓢꓲ ꓗꓪ ꓜꓲ ꓔ ꓟ ꓥ ꓡꓳ꓿ ꓮꓽ ꓟ ꓥ ꓟꓲ ꓥꓪ ꓐꓯ ꓘꓶ ꓕꓱ ꓟꓬ ꓟ ꓔꓯ ꓐ ꓙꓽ ꓢꓲ ꓟꓽ ꓞꓳ ꓬꓰ ꓢꓴ ꓠꓽ ꓧꓶꓽ ꓝꓲ ꓕꓯꓽ ꓢꓲ ꓗꓪ ꓦꓲ ꓫꓬꓻ ꓔ ꓟ ꓡꓰ ꓐꓰ ꓫꓱꓸ ꓡꓳ꓿ ꓟꓲꓽ ꓦꓲ ꓕꓳ ꓥꓳꓽ ꓟꓶꓽ ꓦ ꓙꓱꓽ ꓡ ꓬꓲ ꓙ ꓙꓱꓽ ꓡ ꓕꓯ ꓠꓬ ꓦꓲ ꓖꓳ ꓟ ꓠꓬ ꓐꓬ ꓡꓰ ꓥꓳ ꓐꓰ ꓢꓲ ꓒꓽ ꓬꓰ-ꓢꓴ ꓣꓳ ꓔꓯ ꓕꓱ ꓡꓱ ꓐꓯ ꓖꓶ ꓔ ꓟ ꓥ ꓡꓳ꓿ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓠꓬ ꓣꓳ ꓠꓬ ꓢꓲ ꓒꓽ ꓬꓰ-ꓢꓴ ꓐꓯ ꓘꓶ ꓔꓯ ꓐ ꓙꓽ ꓕꓲ ꓖꓼ ꓪꓴ-ꓢ ꓔꓯ ꓦ ꓡꓱ ꓔ ꓕꓲ ꓖꓼ ꓣꓳ ꓤꓶꓻ ꓠꓽ ꓟꓽ ꓕꓶꓻ ꓡꓰ꓿ ꓕꓶꓻ ꓞꓹ ꓟ ꓡꓳ ꓓꓰ ꓑꓸ ꓕꓯꓽ ꓢꓲ ꓗꓪ ꓜꓲ ꓔ ꓟ ꓣꓳ ꓤꓶꓻ ꓟꓽ ꓥ ꓡꓰ ꓢꓰ꓿ ꓮ ꓡꓲ ꓗꓪ ꓕꓯ ꓡꓰ ꓣꓳ ꓤꓶꓻ ꓠꓬ ꓕꓶꓻ ꓞꓹ ꓡ ꓐꓯ ꓠꓬ ꓡꓳ ꓓꓰ ꓑꓸ ꓕꓯꓽ ꓢꓲ ꓗꓪ ꓜꓲ ꓔ ꓕꓲ ꓠꓬꓲ ꓕꓯ ꓡꓰ ꓣꓳ ꓤꓶꓻ ꓠꓬ ꓕꓶꓻ ꓞꓹ ꓥꓳ꓿ ꓡꓳ ꓓꓰ ꓑꓸ ꓕꓯꓽ ꓢꓲ ꓗꓪ ꓜꓲ ꓔ ꓟ ꓣꓳ ꓤꓶꓻ ꓐꓯ ꓟ ꓠꓬ ꓮ ꓡꓲ ꓫꓵꓽ ꓡ ꓞꓳ ꓡ ꓥ ꓟꓬ ꓢꓲ ꓒꓽ ꓬꓰ-ꓢꓴ ꓐꓯ ꓘꓶ ꓔꓯ ꓐ ꓙꓽ ꓢꓲ ꓠꓬꓲ ꓞꓳ ꓬꓰ-ꓢꓴ ꓮ ꓖꓳ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓤꓶꓻ ꓦꓬꓼ ꓠꓬꓲ ꓗꓪ ꓣꓳ ꓡꓳꓸ ꓠꓬꓲ ꓡꓯ꓿ ꓪꓴ-ꓢ ꓦ ꓡꓱ ꓢꓴ ꓮꓽ ꓟꓬꓹ ꓠꓬ ꓕꓲ ꓠꓬꓲ ꓕꓲ ꓠꓬꓲ ꓪꓽ ꓘꓴˍ ꓡꓳ꓿ ꓕꓲ ꓠꓬꓲ ꓕꓲ ꓠꓬꓲ ꓟꓸ ꓟꓲ ꓕꓲ ꓠꓬꓲ ꓕꓲ ꓠꓬꓲ ꓪꓴ-ꓢ ꓐꓯ ꓘꓶ ꓔꓯ ꓐ ꓙꓽ ꓡꓳ꓿ ꓖꓳ ꓡꓱ ꓐꓯ ꓥ ꓟꓲ ꓬꓲ ꓪꓽ ꓞꓹ ꓓ ꓟ ꓠꓬ ꓕꓲ ꓠꓬꓲ ꓡꓰ ꓕꓲ ꓠꓬꓲ ꓟꓽ ꓤꓶꓻ ꓗꓪ ꓔꓱꓹ ꓔꓱꓹ ꓚꓱꓹ ꓚꓱꓹ ꓐꓰ ꓞꓳ ꓫꓵꓽ ꓠꓹ ꓟ ꓟꓽ ꓙꓳ꓿ ꓕꓱ ꓟ ꓑꓶꓸ ꓓꓴ ꓢꓷꓸ ꓕꓲ ꓖꓼ ꓟꓽ ꓓ ꓞꓳ ꓫꓵꓽ ꓢꓴ ꓡꓰ ꓢꓲ ꓒꓽ ꓬꓰ-ꓢꓴ ꓕꓯꓽ ꓢꓲ ꓗꓪ ꓣꓳ ꓤꓶꓻ ꓫꓸ ꓔ ꓟ ꓔꓯ ꓫꓱꓸ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓕꓱ ꓡꓱ ꓐꓯ ꓡꓳ꓿ ꓠꓴ ꓪꓽ ꓥꓪ ꓐꓯ ꓘꓶ ꓠ ꓠꓹ ꓢꓴ ꓠꓬ ꓥꓪ ꓛꓳꓽ ꓒꓯꓹ ꓥꓳ꓿ ꓥꓪ ꓠꓬ ꓠꓴ ꓪꓽ ꓢꓲ ꓒꓽ ꓥꓳ꓿ ꓠꓴ ꓪꓽ ꓥꓪ ꓕꓯꓽ ꓢꓲ ꓗꓪ ꓫꓸ ꓔ ꓟ ꓑꓶꓸ ꓓꓴ ꓠꓴ ꓪꓽ ꓠꓬ ꓮꓸ ꓫꓵ ꓙꓳ ꓟ ꓛꓵ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓪꓴꓳ꓾ ꓠꓬꓲꓸ ꓠꓬꓲ ꓣꓳ ꓤꓶꓻ ꓠꓯꓸ ꓗꓪ ꓠꓬ ꓢꓲ ꓒꓽꓳ ꓪꓴ-ꓢꓺꓳ ꓘꓴ ꓕꓲ ꓖꓼ ꓐꓯ ꓕꓲ ꓖꓼ ꓣꓳ ꓠꓬ ꓟꓴꓽ ꓗꓪ ꓗꓴꓷꓼ ꓗꓪ ꓟꓳꓻ ꓓꓵ ꓡꓰ ꓐꓹ ꓐ ꓪꓴ-ꓢ ꓬꓲ ꓠꓲꓹ ꓡꓶꓽ ꓐꓯ ꓟ ꓠꓬ ꓢꓲ ꓒꓽ ꓬꓰ-ꓢꓴ ꓐꓯ ꓘꓶꓽ ꓔꓯ ꓔꓱꓹ ꓔꓱꓹ ꓚꓱꓹ ꓚꓱꓹ ꓐꓰ ꓞꓳ ꓬꓰ-ꓢꓴ ꓔꓯ ꓡꓰ ꓐꓯ ꓫꓵꓽ ꓥ ꓡꓳ꓿ ꓕꓱ ꓟ ꓑꓶꓸ ꓓꓴ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓞꓰꓻ ꓓ ꓡꓳ ꓐꓯ ꓟ ꓠꓬ ꓢꓲ ꓒꓽ ꓬꓰ-ꓢꓴ ꓐꓯ ꓘꓶꓽ ꓔꓯ ꓐ ꓙꓽ ꓢꓲ ꓔꓱꓹ ꓚꓱꓹ ꓚꓱꓹ ꓐꓰ ꓞꓳ ꓢꓴ ꓥ ꓡꓳ꓿ ꓕꓱ ꓟ ꓑꓶꓸ ꓓꓴ ꓣꓳ ꓮꓽ ꓙꓵ ꓥ ꓟꓲ ꓐ ꓙꓽ ꓕꓲ ꓖꓼ ꓕꓲ ꓬꓰ꓾ ꓦ ꓡꓱ ꓔ ꓕꓲ ꓖꓼ ꓕꓲ ꓬꓰ꓾ ꓢꓲ ꓒꓽ ꓢꓲ ꓒꓽ ꓘꓴ ꓕꓲ ꓖꓼ ꓕꓲ ꓬꓰ꓾ ꓢ ꓙꓲ ꓟꓶ ꓙꓲ ꓓꓴ ꓮ ꓡꓲ ꓔꓳꓹ ꓜꓳꓽ ꓡ ꓥ ꓟꓲ ꓢꓲ ꓒꓽ ꓬꓰ-ꓢꓴ ꓐꓯ ꓔ ꓟ ꓐꓯ ꓘꓶꓽ ꓔꓯ ꓞꓳ ꓫꓵꓽ ꓬꓰ ꓥꓳ ꓐꓰ ꓓꓵꓽ ꓙꓽ ꓞꓲ ꓔ ꓢꓴ ꓣꓳ ꓬꓰ ꓥꓳ ꓐꓰ ꓠꓬ ꓣꓳ ꓤꓶꓻ ꓠꓬ ꓮ ꓡꓲ ꓓꓻ ꓥ ꓟꓲ ꓟꓽ ꓐꓱ꓿ ꓮꓸ ꓫꓵ ꓑꓶꓸ ꓓꓴ ꓠꓬꓲ ꓥ ꓡ ꓮꓸ ꓞꓲ ꓡꓳ ꓓꓰ ꓑꓸ ꓥ ꓟ ꓢꓲ ꓒꓽ ꓬꓰ-ꓢꓴ ꓕꓯꓽ ꓢꓲ ꓗꓪ ꓣꓳ ꓤꓶꓻ ꓫꓸ ꓔ ꓟ ꓑꓶꓸ ꓓꓴ ꓥꓳ꓿